ꓮꓽ ꓙꓵ ꓢꓴ ꓔꓯ ꓧꓪꓸ ꓧꓪ ꓠꓬꓲꓸ ꓠꓬꓲ ꓠꓬ ꓪꓽ ꓘꓴ ꓠꓯꓹ ꓟ ꓐꓯˍ ꓟ ꓗꓪ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓙꓲ-ꓢꓴ ꓢꓲ ꓤ ꓕꓲ ꓣꓳ ꓐꓱ ꓶ ꓪꓽ ꓘꓴˍ ꓟ ꓠꓬ ꓟꓽ ꓬꓰ ꓟꓽ ꓓ ꓟ ꓟꓲꓽ ꓕꓲ ꓫꓵꓽˍ ꓟꓲ ꓥ ꓡꓳ꓿ ꓣꓳ ꓪꓽ ꓘꓴˍ ꓕꓯ ꓪꓴ-ꓢ ꓐꓲ ꓙ ꓡꓰ ꓧꓳꓽ ꓫꓵ ꓣꓳ ꓠꓯꓸꓼ ꓗꓪ ꓟꓽ ꓐꓲ ꓜꓲꓼˍ ꓟ ꓔꓯ ꓪꓴ-ꓢ ꓔꓯ ꓶꓼ ꓓꓲꓽ ꓣꓳ ꓔꓯ ꓪꓴ-ꓢ ꓡꓰ ꓖꓶ ꓡ ꓟ ꓶꓼ ꓤ ꓫꓵꓸ ꓤ ꓔꓯ ꓪꓴ-ꓢ ꓔꓯ ꓫꓱꓸ ꓖꓶ ꓣꓳ ꓛꓬꓻ ꓗꓷ ꓟ ꓝꓴꓲ ꓔꓯ ꓪꓴ-ꓢ ꓡꓰ ꓗ ꓖꓶ ꓠꓹ ꓟ ꓐꓱ ꓶ ꓪꓴ-ꓢ ꓔꓯ ꓓꓲꓽˍ ꓟ ꓚꓱꓹ ꓥ ꓡꓳ꓿ ꓣꓳ ꓪꓴ-ꓢ ꓔꓯ ꓪꓽ ꓘꓴˍ ꓕꓯ ꓪꓴ-ꓢ ꓐꓰ ꓣꓳ ꓙ ꓡꓰ ꓧꓳꓽ ꓫꓵ ꓣꓵꓻ ꓠꓲꓹ ꓚꓱꓹ ꓠꓬ ꓕꓲ ꓠꓬꓲ ꓡꓰ ꓕꓲ ꓠꓬꓲ ꓪꓴꓽ ꓟꓴ ꓡ ꓟ ꓥ ꓡꓳ꓿ ꓮꓸ ꓫꓵ ꓪꓴꓸ ꓠꓬꓲ ꓪꓽ ꓘꓴ ꓠꓯꓹ ꓡ ꓐꓯˍ ꓟ ꓔꓯ ꓣꓳ ꓐꓴ ꓡꓳꓸ ꓠꓬꓲ ꓓꓴ ꓬꓲ ꓡꓯ꓿ ꓪꓽ ꓘꓴˍ ꓟ ꓠꓬ ꓪꓴ-ꓢ ꓔꓯ ꓓꓳꓹ ꓟꓳꓸ ꓫꓱꓹ ꓖꓶˍ ꓕꓯ ꓮꓽ ꓟꓬꓹ ꓛꓲ ꓒꓴꓽ ꓡꓳꓹ ꓬꓰˍ ꓟ ꓟꓲꓽ ꓕꓲ ꓫꓵꓽˍ ꓟꓲ ꓥ ꓡꓳ꓿ ꓖꓳ ꓟ ꓠꓬ ꓟꓲ-ꓢ-ꓔꓲ ꓖꓶ ꓪꓽ ꓘꓴˍ ꓟ ꓥ ꓡꓳ꓿ ꓟꓲ-ꓢ-ꓔꓲ ꓖꓶ ꓪꓽ ꓘꓴˍ ꓕꓯ ꓢꓲ ꓒꓽ ꓬꓰ-ꓢꓴ ꓬꓲ ꓫꓵꓽ ꓧꓪꓽ ꓥ ꓟ ꓢꓲꓽ ꓫꓬ ꓑꓸ ꓑꓸ ꓔꓯ ꓔꓲ ꓒ ꓐꓴ ꓡꓰ ꓛꓴꓽ ꓔꓲ ꓫꓵꓻ ꓠꓬꓲ ꓪꓴ-ꓢ ꓔꓯ ꓓꓳꓹ ꓟꓳꓸ ꓫꓱꓹ ꓖꓶˍ ꓟ ꓥ ꓡꓳ꓿ ꓣꓳ ꓙꓲ-ꓢꓴ ꓢꓲ ꓤ ꓐꓴ ꓥ ꓟꓲ ꓪꓽ ꓮ ꓕꓯ ꓥ ꓟꓲ ꓘꓴ ꓠꓽ ꓗꓸ ꓡꓳ꓿ ꓖꓳ ꓟ ꓡꓰ ꓟꓽ ꓞꓲ ꓢꓲꓽ ꓫꓬ ꓕꓳ ꓶ ꓔꓯ ꓪꓴꓸ ꓢꓲ ꓪꓽ ꓘꓴ ꓠꓹ ꓟ ꓟꓲ ꓬꓰ ꓠꓽ ꓗꓸ ꓡꓳ꓿ ꓢꓲ ꓒꓽ ꓬꓰ-ꓢꓴ ꓬꓲ ꓚꓲ ꓛꓬ ꓥ ꓟꓲ ꓟꓲ ꓠꓯ ꓗꓪ ꓬꓲꓼ ꓡ ꓕꓯ ꓬꓲ ꓐꓹ ꓐ ꓐꓰ ꓙ ꓡꓯꓽ ꓧꓳ ꓠꓹ ꓟ ꓐꓱ ꓶ ꓮ ꓕꓯ ꓥ ꓟꓲ ꓪꓽ ꓘꓴˍ ꓟ ꓥ ꓡꓳ꓿ ꓖꓳ ꓟ ꓡꓰ ꓟꓽ ꓞꓲ ꓢꓲ ꓒꓽ ꓬꓰ-ꓢꓴ ꓠꓬ ꓢꓲ ꓡꓲ ꓮ ꓐꓲ ꓗꓸ ꓟ ꓟꓴꓽ ꓗꓪ ꓙꓰ ꓢꓲ ꓬꓲ ꓐꓹ ꓐ ꓐꓰ ꓙ ꓡꓯꓽ ꓧꓳˍ ꓟ ꓪꓽ ꓘꓴˍ ꓟ ꓥ ꓡꓳ꓿ ꓖꓳ ꓟ ꓠꓬ ꓣꓳ ꓙꓲ-ꓢꓴ ꓢꓲ ꓤ ꓐꓴ ꓔꓯ ꓪꓽ ꓘꓴ ꓠꓹ ꓟ ꓢꓲ ꓒꓽ ꓬꓰ-ꓢꓴ ꓡꓰ ꓟꓸ ꓖꓶ ꓡ ꓟ ꓔꓯ ꓥꓳꓽ ꓕꓲ ꓫꓵꓽ ꓥ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓬꓲ ꓚꓲ ꓛꓬ ꓪꓽ ꓘꓴˍ ꓟ ꓡꓰ ꓐꓰ ꓬꓲ ꓝꓲ ꓓꓴ ꓐꓴ ꓔꓯ ꓥ ꓟꓲ ꓪꓽ ꓘꓴ ꓠꓹ ꓟ ꓟꓸ ꓖꓶˍ ꓟ ꓥ ꓡꓳ꓿ ꓢꓲ ꓒꓽ ꓬꓰ-ꓢꓴ ꓙꓲ-ꓢꓴ ꓪꓽ ꓘꓴˍ ꓟ ꓔꓯ ꓢꓲꓽ ꓫꓬ ꓕꓳ ꓶ ꓝꓲ ꓮꓽ ꓟꓬꓹ ꓗꓪ ꓡꓳꓸ ꓟꓳꓻ ꓪ ꓓꓻˍ ꓟ ꓥ ꓡꓳ꓿ ꓡꓴꓽ ꓘꓹ ꓕꓳ ꓶ 11 ꓝꓲꓸ 9 ꓕꓱ ꓗꓪ ꓥꓪ ꓝꓮꓲ ꓠꓴ ꓪꓽ ꓔꓯ ꓐꓯ ꓖꓶˍ ꓠꓬꓲ ꓓꓰꓽ ꓖꓳ ꓡꓱ ꓠꓬꓲ ꓠꓴ ꓪꓽ ꓔꓯ ꓖꓶ ꓡ ꓥꓳ꓿ ꓧꓪ ꓖꓳ ꓡꓱ ꓠꓬꓲ ꓠꓴ ꓪꓽ ꓧꓪ ꓟꓶˍ ꓥꓳ꓿ ꓗꓹ ꓘꓶꓻ ꓲ ꓖꓳ ꓡꓱ ꓠꓬꓲ ꓠꓴ ꓪꓽ ꓔꓯ ꓒꓴ ꓖꓶ ꓡ ꓥꓳ꓿ ꓢꓲ ꓒꓽ ꓬꓰ-ꓢꓴ ꓡꓰ ꓐꓯ ꓖꓶ ꓔ ꓟ ꓥ ꓡꓳ꓿ ꓝꓮꓲ ꓬꓳ-ꓦ ꓕꓳ ꓶ 16 ꓕꓱ 23 ꓝꓲꓸ ꓐꓰ 24 ꓝꓲꓸ ꓗꓪ ꓡꓳꓸ ꓟꓳꓻ ꓪ ꓓꓻˍ ꓟ ꓥ ꓡꓳ꓿ ꓖꓳ ꓕꓲ ꓠꓬꓲ ꓗꓪ ꓠꓴ ꓪꓽ ꓥꓪ ꓔꓯ ꓮꓸ ꓫꓵˍ ꓟꓲ ꓠ ꓠꓬꓲ ꓟꓽ ꓛꓵꓳ꓿ ꓥꓪ ꓔꓱꓹ ꓔꓱꓹꓼ ꓠꓴ ꓪꓽ ꓔꓯ ꓐꓯ ꓖꓶˍ ꓠꓬꓲ ꓥꓪ ꓟꓲ ꓗꓪ ꓐꓰ ꓐꓹ ꓐ ꓔꓯ ꓠꓴ ꓪꓽ ꓮꓸ ꓫꓵ ꓓꓰꓽˍ ꓟꓲ ꓠꓴ ꓪꓽ ꓔꓯ ꓖꓶ ꓡ ꓥꓳ꓿ ꓮ ꓟꓶ ꓗꓪ ꓛꓲ ꓠꓴ ꓪꓽ ꓠꓬ ꓥꓪ ꓟꓲ ꓗꓪ ꓐꓰ ꓮꓸ ꓫꓵˍ ꓟꓲ ꓟꓽ ꓓꓰꓽ ꓠꓬꓲˍ ꓢꓰꓽ꓿ ꓠꓴ ꓪꓽ ꓗꓹ ꓛꓲ ꓠꓲꓹ ꓐꓲ ꓡ ꓠꓹ ꓟ ꓓꓰꓽ ꓖꓳ ꓡꓱ ꓠꓬꓲ ꓠꓴ ꓪꓽ ꓟꓶˍ ꓥꓳ꓿ ꓢꓲ ꓒꓽ ꓬꓰ-ꓢꓴ ꓡꓰ ꓐꓯ ꓔ ꓟ ꓥ ꓡꓳ꓿ ꓝꓮꓲ ꓟ-ꓕꓲ ꓕꓳ ꓶ 7 ꓕꓱ 11 ꓝꓲꓸ ꓗꓪ ꓥ ꓟꓲ ꓟꓽ ꓠꓽ ꓠ ꓪꓴ-ꓢ ꓔꓯ ꓪꓽ ꓘꓴ ꓠꓹ ꓟ ꓐꓯ ꓖꓶ ꓔ ꓟ ꓥ ꓡꓳ꓿ ꓮꓽ ꓐ ꓟ ꓬꓲꓼ ꓤ ꓠꓬꓲ ꓤ ꓐꓴ ꓪꓽ ꓘꓴˍ ꓟ ꓚꓱꓹ ꓠꓬ ꓣꓳꓽ ꓮ ꓕꓯ ꓥ ꓟꓲ ꓬꓰ ꓠꓹ ꓟ ꓥ ꓡꓳ꓿ ꓮꓸ-ꓓꓯˍ ꓐꓰ ꓬꓲ ꓪꓽ ꓮ-ꓐ-ꓡ-ꓦ ꓟꓳ-ꓫꓲ ꓐꓴ ꓥ ꓟꓲ ꓐꓹ ꓐ ꓪꓴ-ꓢ ꓔꓯ ꓪꓽ ꓘꓴˍ ꓟ ꓢꓲꓽ ꓫꓬ ꓕꓳ ꓶ ꓗꓪ ꓣꓳꓽ ꓡꓳꓸ ꓟꓳꓻ ꓪ ꓓꓻˍ ꓟ ꓥ ꓡꓳ꓿ ꓖꓳ ꓟ ꓡꓰ ꓟꓽ ꓞꓲ ꓬꓲ-ꓢꓷ-ꓡꓰ ꓡ ꓞꓳ ꓐꓴ ꓥ ꓟꓲ ꓪꓴ-ꓢ ꓔꓯ ꓓꓳꓹ ꓟꓳꓸ ꓫꓱꓹ ꓖꓶˍ ꓟ ꓔꓯ ꓥ ꓟꓲ ꓢꓲꓽ ꓫꓬ ꓕꓳ ꓶ ꓗꓪ ꓣꓳꓽ ꓐꓴ ꓡꓳꓸ ꓟꓳꓻ ꓪ ꓓꓻˍ ꓟ ꓥ ꓡꓳ꓿ ꓮꓽ ꓐ ꓟ ꓬꓲꓼ ꓤ ꓠꓬꓲ ꓤ ꓐꓴ ꓪꓽ ꓘꓴˍ ꓟ ꓚꓱꓹ ꓠꓬ ꓣꓳꓽ ꓟꓲ ꓠꓯ ꓡ ꓞꓳ ꓐꓴ ꓔꓯ ꓮꓽ ꓟꓬꓹ ꓛꓲ ꓙꓲꓻ ꓫꓬꓹ ꓟ ꓡ ꓞꓳ ꓒꓬꓱꓼ ꓡ ꓠꓹ ꓟ ꓐꓱ ꓶ꓾ ꓮꓽ ꓟꓬꓹ ꓛꓲ ꓔꓱꓹ ꓚꓵˍ ꓟ ꓡ ꓞꓳ ꓒꓬꓱꓼ ꓡ ꓠꓹ ꓟ ꓐꓱ ꓶ ꓥ ꓡꓳ꓿ ꓗꓳ ꓡꓲ ꓥ ꓟ ꓪꓴꓸ ꓠꓬꓲ ꓪꓽ ꓘꓴˍ ꓟ ꓡ ꓞꓳ ꓕꓲ ꓣꓳ ꓠꓬ ꓪꓴ-ꓢ ꓐꓰ ꓮ ꓕꓯ ꓥ ꓟꓲ ꓙ ꓡꓯꓽ ꓘꓳ ꓟꓶˍ ꓟ ꓥ ꓡꓳ꓿ ꓖꓳ ꓟ ꓡꓰ ꓟꓽ ꓞꓲ ꓪꓴ-ꓢ ꓐꓰ ꓫꓵꓽ ꓙ ꓪꓴꓽ ꓙ ꓒꓬꓱꓼ ꓡ ꓢꓲ ꓠꓬꓲ ꓪꓴ-ꓢ ꓡꓰ ꓖꓶ ꓡ ꓟ ꓶꓼ ꓙ ꓫꓱꓸ ꓙ ꓔꓯ ꓥ ꓟꓲ ꓮꓽ ꓟꓬꓹ ꓛꓲ ꓘꓳ ꓣꓴ ꓟꓶˍ ꓟ ꓥ ꓡꓳ꓿ ꓪꓽ ꓘꓴˍ ꓟ ꓔꓯ ꓠꓬ ꓠꓬꓲꓽ ꓫꓵꓽ ꓗꓪ ꓐꓰ ꓡꓳꓸ ꓟꓳꓻ ꓪ ꓓꓻˍ ꓡꓳ꓿ ꓓ-ꓪꓵ ꓕꓲ ꓫꓵꓽ ꓠꓬ ꓫꓸ ꓕꓱ ꓘꓶꓽ ꓗꓪ ꓐꓰ ꓪꓽ ꓘꓴˍ ꓟ꓾ ꓝꓮꓲ ꓠꓬꓲꓽ ꓫꓵꓽ ꓕꓲ ꓫꓵꓽ ꓔꓯ ꓠꓬ ꓠꓲꓸ ꓟ ꓘꓴꓽ ꓗꓪ ꓐꓰ ꓪꓽ ꓘꓴˍ ꓟ ꓔꓯ ꓣꓳꓽ ꓐꓴ ꓡꓳꓸ ꓟꓳꓻ ꓪ ꓓꓻˍ ꓟ ꓥ ꓡꓳ꓿ ꓫꓸ ꓪ ꓘꓶꓽ ꓗꓪ ꓐꓰ ꓪꓽ ꓘꓴˍ ꓟ ꓠꓬ ꓟꓷꓽ ꓠꓷꓹ ꓗꓪ ꓐꓰ ꓣꓳꓽ ꓪꓴ-ꓢ ꓔꓯ ꓓꓰꓽ ꓠꓲꓹ ꓫꓵˍ ꓟ ꓚꓱꓹ ꓔꓯ ꓓꓰꓽ ꓢꓲ ꓠꓬꓲ ꓪꓽ ꓘꓴˍ ꓟ ꓚꓱꓹ ꓥ ꓡꓳ꓿ ꓖꓳ ꓟ ꓡꓰ ꓟꓽ ꓞꓲ ꓗ-ꓕꓳ-ꓡꓲ ꓘꓴ ꓢꓳ ꓘꓴꓽ ꓗꓪ ꓠꓬ ꓪꓽ ꓘꓴ ꓠꓹ ꓟ ꓐꓱ ꓶ ꓪꓽ ꓘꓴ ꓕꓳ ꓶ ꓮꓽ ꓟꓬꓹ ꓛꓲ ꓙꓳˍ ꓟ ꓥ ꓡꓳ꓿ ꓘꓴˍ ꓟ ꓔꓯ ꓠꓬ ꓠꓲꓸ ꓟ ꓘꓴꓽ ꓗꓪ ꓚꓳꓸ ꓥ ꓟꓲ ꓪꓴ-ꓢ ꓔꓯ ꓪꓽ ꓘꓴ ꓙꓲˍ ꓟ ꓥ ꓡꓳ꓿ ꓪꓴ-ꓢ ꓔꓯ ꓓꓳꓹ ꓟꓳꓸ ꓫꓱꓸ ꓖꓶ ꓢꓲ ꓘꓴ ꓙꓲˍ ꓟ ꓥ ꓡꓳ꓿ ꓝꓮꓲ ꓢꓲꓽ ꓫꓬ ꓕꓳ ꓶ ꓔꓯ ꓪꓴꓽ ꓠꓬꓲ ꓢꓲ ꓠꓬꓲ ꓢꓲꓽ ꓫꓬ ꓕꓳ ꓶ ꓘꓴꓽ ꓗꓪ ꓐꓯ ꓔ ꓟ ꓐꓯ ꓘꓶꓽ ꓮꓽ ꓙꓵ ꓔꓯ ꓓꓴꓽ ꓙꓽ ꓠꓬꓲ ꓢꓲ ꓠꓬꓲ ꓪꓽ ꓘꓴ ꓙꓲˍ ꓟ ꓟꓲ ꓥ ꓡꓳ꓿ ꓣꓳ ꓠꓲꓹ ꓟ ꓘꓴꓽ ꓗꓪ ꓬꓲꓼ ꓡ ꓠꓹ ꓟ ꓐꓱ ꓶ ꓓꓴꓽ ꓙꓽ ꓢꓲ ꓪꓴ-ꓢ ꓔꓯ ꓓꓳꓹ ꓟꓳꓸ ꓫꓱꓸ ꓖꓶ ꓙꓲˍ ꓟ ꓟꓲ ꓥ ꓡꓳ꓿ ꓕꓱ ꓟ ꓮꓽ ꓙꓵ ꓠꓬ ꓪꓽ ꓘꓴˍ ꓟ ꓚꓱꓹ ꓥ ꓡꓳ꓿ ꓪꓽ ꓘꓴ ꓚꓱꓹ ꓠꓬ ꓕꓲ ꓪꓽ ꓐꓰ ꓕꓲ ꓪꓽ ꓟꓽ ꓫꓱꓸ ꓡꓰ ꓧꓪꓽˍ ꓟ ꓥ ꓡꓳ꓿ ꓡ ꓞꓳ ꓕꓲ ꓐꓱ ꓠꓬ ꓟꓷꓽ ꓠꓷꓹ ꓘꓶꓽ ꓗꓪ ꓐꓰ ꓪꓽ ꓘꓴˍ ꓕꓯ ꓢꓲ ꓠꓲꓹ ꓟ ꓮꓽ ꓟꓬꓹ ꓛꓲ ꓐꓽˍ ꓟ ꓥ ꓡꓳ꓿ ꓕꓲ ꓐꓱ ꓠꓬ ꓠꓲꓹ ꓟ ꓘꓴꓽ ꓗꓪ ꓚꓳꓸ ꓪꓽ ꓘꓴˍ ꓕꓯ ꓢꓲ ꓠꓲꓹ ꓟ ꓮꓽ ꓟꓬꓹ ꓛꓲ ꓐꓽ ꓢꓲ ꓪꓴ-ꓢ ꓔꓯ ꓓꓳꓹ ꓟꓳꓸ ꓫꓱꓸ ꓖꓶ ꓗꓴˍ ꓟ ꓟꓲ ꓥ ꓡꓳ꓿ ꓮ ꓡꓲ ꓫꓵꓽ ꓐꓰ ꓪꓽ ꓘꓴˍ ꓥ ꓟꓲ ꓪꓴ-ꓢ ꓔꓯ ꓪꓽ ꓘꓴˍ ꓟ ꓠꓬ ꓕꓲ ꓡꓬꓼ ꓥ ꓡꓳ꓿ ꓪꓽ ꓘꓴˍ ꓕꓯ ꓥ ꓟꓲ ꓣꓳ ꓕꓲ ꓦꓲ ꓢꓴ ꓐꓱ ꓶ ꓗꓳ ꓟ ꓡꓰ ꓟꓽ ꓞꓲ ꓚꓲ ꓛꓬ ꓐꓱ ꓶ ꓣꓳ ꓗꓴꓷꓼ ꓐꓱ ꓶ ꓣꓳ ꓞꓳ ꓘꓹ ꓐꓱ ꓶ ꓗꓳ ꓟ ꓡꓰ ꓟꓽ ꓞꓲ ꓚꓲ ꓛꓬ ꓦ ꓕꓯ ꓒꓳꓹ ꓗꓪ ꓪꓴꓽ ꓟꓴ ꓡ ꓠꓹ ꓟ ꓐꓱ ꓶ ꓮꓽ ꓟꓬꓹ ꓛꓲ ꓪꓽ ꓘꓴ ꓠ ꓗꓹ ꓡꓳ꓿ ꓣꓳ ꓕꓲ ꓠꓬꓲ ꓡꓰ ꓕꓲ ꓠꓬꓲ ꓪꓴ-ꓢ ꓔꓯ ꓓꓳꓹ ꓟꓳꓸ ꓫꓱꓸ ꓖꓶ ꓪꓽ ꓘꓴˍ ꓕꓯ ꓙꓵꓻ ꓠꓲꓹ ꓚꓱꓹ ꓗꓪ ꓪꓴꓽ ꓟꓴ ꓡ ꓟ ꓥ ꓡꓳ꓿ ꓣꓳ ꓙꓲ-ꓢꓴ ꓢꓲ ꓤ ꓐꓴ ꓠꓬ ꓪꓴ-ꓢ ꓔꓯ ꓮ ꓕꓯ ꓥ ꓟꓲ ꓪꓽ ꓘꓴ ꓠꓯꓹ ꓟ ꓥ ꓡꓳ꓿ ꓝꓮꓲ ꓠꓯꓸ ꓠꓯꓸ ꓔꓴ ꓡ ꓕꓯ ꓥ ꓟꓲ ꓣꓳ ꓐꓴ ꓪꓴ-ꓢ ꓔꓯ ꓪꓽ ꓘꓴ ꓢꓲ ꓠꓬꓲ ꓣꓳ ꓬꓰ ꓠꓹ ꓟ ꓟꓲ ꓮꓽ ꓙꓵ ꓔꓯ ꓬꓰ ꓠ ꓗꓹ ꓡꓳ꓿ ꓗꓳ ꓟ ꓡꓰ ꓟꓽ ꓞꓲ ꓕꓲ ꓠꓵ ꓡꓱꓸ ꓣꓳ ꓬꓰˍ ꓟ ꓟꓲ ꓮꓽ ꓙꓵ ꓗꓳ ꓖꓳ ꓟ ꓡꓰ ꓟꓽ ꓞꓲ꓿ ꓮ ꓡꓲ ꓗꓪ ꓙꓰ ꓮꓸ ꓫꓵ ꓬꓰˍ ꓥ ꓟꓲ ꓪꓴ-ꓢ ꓔꓯ ꓓ-ꓪꓴ ꓪꓽ ꓘꓴ ꓪꓽ ꓪꓴꓽ ꓘꓳꓹ ꓢꓲ ꓠꓬꓲ ꓣꓳ ꓬꓰ ꓠ ꓗꓹ ꓡꓳ꓿ ꓣꓳ ꓙꓲ-ꓢꓴ ꓢꓲ ꓤ ꓐꓴ ꓠꓬ ꓕꓲ ꓠꓬꓲ ꓡꓰ ꓕꓲ ꓠꓬꓲ ꓪꓴ-ꓢ ꓔꓯ ꓪꓽ ꓘꓴˍ ꓥꓳ ꓐꓯ꓿ ꓪꓴ-ꓢ ꓡꓰ ꓣꓳ ꓔꓯ ꓖꓶ ꓡ ꓟ ꓦ ꓢꓯꓼ ꓪ ꓪꓴ-ꓢ ꓡꓰ ꓖꓶ ꓡ ꓟ ꓣꓱꓽ ꓛꓰ ꓠꓬ ꓣꓳ ꓐꓴ ꓘꓳ ꓣꓴ ꓟꓶˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓪꓽ ꓘꓴˍ ꓟ ꓠꓬ ꓟꓬ ꓛꓲ ꓣ ꓠꓬꓲ ꓚ ꓟ ꓥ ꓡꓳ꓿ ꓮꓸ ꓫꓵ ꓪꓴꓸ ꓠꓬꓲ ꓥ ꓐꓯ ꓠꓬ ꓣꓳ ꓪꓽ ꓘꓴˍ ꓕꓯ ꓣꓳ ꓠꓯꓸꓼ ꓗꓪ ꓔꓳꓹ ꓜꓳꓽ ꓡ ꓟ ꓟꓽ ꓙꓲˍ ꓟ ꓙꓽ ꓠꓬꓲ ꓫꓵꓽ ꓠꓬꓲ ꓖꓳ ꓟ ꓡꓰ ꓟꓽ ꓞꓲ ꓠꓲꓹ ꓢꓸ ꓓꓯ ꓘꓶꓻ ꓡꓶꓽ ꓡ ꓟ ꓙꓽ ꓠꓬꓲ ꓫꓵꓽ ꓠꓬꓲ ꓓꓴ ꓮꓽ ꓙꓵ ꓔꓯ ꓗꓳ ꓙꓰ ꓢꓲ ꓧꓪꓸ ꓡꓰ ꓓꓻˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓣꓳ ꓞꓳ ꓙꓳ ꓢꓯꓸ ꓔꓬ ꓟ ꓕꓲ ꓙꓵꓹ ꓗꓪ ꓮꓸ ꓫꓵ ꓟꓲ ꓬꓰ ꓥ ꓟꓲ ꓖꓳ ꓟ ꓡꓰ ꓟꓽ ꓞꓲ ꓮ ꓗꓪ ꓙꓰ ꓥ ꓟꓲ ꓪꓴ-ꓢ ꓔꓯ ꓪꓽ ꓘꓴ ꓪꓽ ꓪꓴꓽ ꓘꓳꓹ ꓢꓲ ꓠꓬꓲ ꓞꓳ ꓙꓳ ꓢꓯꓸ ꓔꓬ ꓓꓴ ꓬꓲ ꓡꓯ꓿ ꓪꓴ-ꓢ ꓔꓯ ꓮ ꓕꓯ ꓥ ꓟꓲ ꓪꓽ ꓘꓴ ꓥꓳ ꓐꓯ ꓣꓳ ꓔꓯ ꓪꓴ-ꓢ ꓡꓰ ꓖꓶ ꓡ ꓟ ꓢꓲ ꓡꓲ ꓗꓹ ꓛꓲ ꓓꓴ ꓖꓳ ꓟ ꓡꓰ ꓟꓽ ꓞꓲ ꓮ ꓟꓶ ꓕꓱ ꓕꓲ ꓙꓵꓹ ꓗꓪ ꓒꓬꓱꓼ ꓔꓬ ꓟ COVID-19 ꓠꓻ ꓫꓵꓽ ꓠꓻ ꓐꓶꓽ ꓓꓰ ꓔꓯ ꓣꓳ ꓔꓬ ꓟ ꓗꓴꓷꓼ ꓣꓳ ꓔꓬ ꓟ ꓞꓳ ꓘꓹ ꓖꓳ ꓟ ꓡꓰ ꓟꓽ ꓞꓲ ꓣꓳ ꓠꓯꓸꓼ ꓗꓪ ꓟꓽ ꓔꓳꓹ ꓜꓳꓽ ꓢꓲ ꓠꓬꓲ ꓶꓽ ꓤ ꓗꓪ ꓗꓳ ꓙꓰ ꓐ ꓡ ꓟ ꓥ ꓡꓳ꓿ ꓖꓳ ꓡꓱ ꓥ ꓟ ꓪꓴꓸ ꓠꓬꓲ ꓣꓳ ꓪꓴ-ꓢ ꓔꓯ ꓮ ꓕꓯ ꓥ ꓟꓲ ꓪꓽ ꓘꓴ ꓢꓲ ꓠꓬꓲ ꓞꓳ ꓙꓳ ꓢꓯꓸ ꓔꓬ ꓓꓴ ꓬꓲ ꓡꓯ꓿ ꓠꓻ ꓡꓳꓸ ꓘꓳ ꓣꓴ ꓐ ꓡ ꓢꓴ ꓮꓽ ꓙꓵ ꓢꓴ ꓔꓯ ꓘꓶꓻ ꓫꓸ ꓟꓳ ꓪ꓿ ꓢꓲ ꓒꓽ ꓐꓱ ꓶ ꓔꓲ ꓖꓶ ꓠꓹ ꓟ ꓪꓽ ꓘꓴ ꓦꓲ ꓘꓴ ꓐꓱ ꓶ ꓔꓬ ꓢ ꓠꓹ ꓟ ꓪꓽ ꓘꓴ ꓠꓲꓹ ꓟ ꓫꓸ ꓓꓴ ꓙꓪ ꓕꓯ ꓥ ꓟꓲ ꓪꓽ ꓘꓴ ꓤ ꓠꓬꓲ ꓡ ꓓꓴ ꓙꓪ ꓕꓯ ꓥ ꓟꓲ ꓪꓽ ꓘꓴ